ꓠꓲꓹ ꓠꓹ ꓟ ꓬꓲꓼ ꓤ ꓠꓬꓲ ꓤ ꓐꓴ ꓢꓲ ꓡꓲ ꓡꓲ ꓐꓲ ꓓꓻˍ ꓟ ꓠꓲ ꓠꓲ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓪꓽ ꓣꓳ ꓓꓰ ꓡꓯ꓿ ꓠꓬꓲꓸ ꓠꓬꓲ ꓣꓳ ꓑ ꓙꓽ ꓟꓶˍ ꓟ ꓢꓲ ꓛꓬ ꓕꓳ ꓶ ꓥꓯ ꓟ ꓕꓲ ꓕꓳ ꓶ 21 ꓔꓱ 33 ꓝꓲ ꓗꓪ ꓐꓰ 46 ꓝꓲ ꓗꓪ ꓛꓲ ꓥ ꓡꓳ꓿ ꓢꓲ ꓛꓬ ꓕꓳ ꓶ ꓗꓪ ꓠꓬ ꓐꓱ ꓢꓲ ꓒꓽ ꓕꓲ ꓣꓳ ꓙꓳˍ ꓟ ꓠꓬ ꓬꓲ ꓐꓱ ꓗꓪ ꓛꓱꓼ ꓡꓱꓼ ꓜꓲ ꓔꓶ ꓗꓷ ꓢꓲ ꓠꓱꓸ ꓐꓯꓼ ꓢꓴ ꓔꓯ ꓐꓯ ꓖꓶ ꓔꓲ ꓖꓶˍ ꓡꓳ꓿ ꓢꓷꓸ ꓢꓶꓽ ꓟꓲ ꓡ ꓢꓲ ꓦ ꓝꓲ ꓛꓲ ꓡ ꓕꓯ ꓐꓱ ꓢꓲ ꓒꓽ ꓠꓬ ꓬꓲ ꓡ ꓞꓳ ꓔꓯ ꓐꓱ ꓗꓪ ꓝꓲ ꓩꓴ ꓗꓷˍ ꓡꓳ꓿ ꓖꓳ ꓡꓱ ꓥ ꓟꓲ ꓐꓱ ꓑꓯꓹ ꓤ ꓢꓴ ꓠꓬ ꓐꓱ ꓢꓲ ꓒꓽ ꓡꓰ ꓝꓲ ꓩꓴ ꓡ ꓢꓴ ꓮꓽ ꓙꓵ ꓔꓯ ꓢꓰꓼ ꓗꓷˍ ꓡꓳ꓿ ꓕꓱ ꓟ ꓡꓰ ꓐꓰ ꓐꓱ ꓢꓲ ꓒꓽ ꓠꓬ ꓠꓲꓹ ꓟ ꓟꓽ ꓙꓬ ꓡꓰ ꓡꓰ ꓐꓰ ꓬꓲ ꓡ ꓞꓳ ꓮꓽ ꓟꓬꓹ ꓔꓯ ꓧꓶꓸ ꓕꓯ ꓟ ꓡꓰ ꓐꓰ ꓝꓲ ꓩꓴ ꓗꓷˍ ꓡꓳ꓿ ꓖꓳ ꓡꓱ ꓥ ꓟꓲ ꓐꓱ ꓑꓯꓹ ꓤ ꓢꓴ ꓐꓱ ꓥꓪꓸ ꓤ ꓢꓴ ꓧꓶꓸ ꓕꓯ ꓟ ꓡꓰ ꓐꓰ ꓢꓰꓼ ꓗꓷˍ ꓡꓳ꓿ ꓖꓳ ꓕꓯ ꓐꓱ ꓢꓲ ꓒꓽ ꓠꓬ ꓬꓲ ꓪꓽ ꓠꓬ ꓥꓪ ꓤ ꓔꓯ ꓥꓯ ꓠ ꓡꓳꓹ ꓥꓳ ꓐꓰ ꓓꓴꓽ ꓙꓽ ꓢꓲ ꓬꓲ ꓤ ꓔꓯ ꓝꓲ ꓩꓴ ꓗꓷˍ ꓡꓳ꓿ ꓬꓲ ꓪꓽ ꓠꓬ ꓬꓲ ꓤ ꓔꓯ ꓟꓳꓻˍ ꓕꓯ ꓧꓶꓸ ꓕꓯ ꓟ ꓡꓰ ꓢꓷꓸ ꓟꓽ ꓞꓲ ꓬꓰ ꓗꓷˍ ꓡꓳ꓿ ꓬꓲ ꓤ ꓔꓯ ꓢꓰꓼ ꓗꓷ ꓢꓲ ꓐꓱ ꓠꓲꓹ ꓫꓱꓸ ꓟ ꓗꓪ ꓡꓳ ꓩ ꓡꓳ꓿ ꓢꓲ ꓒꓽ ꓬꓰ-ꓢꓴ ꓠꓬ ꓔꓯ ꓥꓳꓽ ꓕꓱ ꓟ ꓔꓯ ꓬꓲ ꓚꓲ ꓛꓬ ꓬꓲ ꓔꓯ ꓢꓲ ꓐꓯ ꓔ ꓟ ꓥꓳ꓿ ꓢꓲ ꓒꓽ ꓬꓰ-ꓢꓴ ꓟꓲ ꓠꓯ ꓗꓪ ꓟꓽ ꓬꓲꓼ ꓡ ꓧꓶꓸ ꓕꓯ ꓗꓪ ꓪꓴ-ꓢ ꓠꓬ ꓟꓷꓽ ꓠꓷꓹ ꓝꓸ ꓢꓴ ꓐꓴ ꓮꓽ ꓟꓬꓹ ꓔꓯ ꓝꓲ ꓩꓴ ꓗꓷˍ ꓡꓳ꓿ ꓖꓳ ꓡꓱ ꓐꓯ ꓥ ꓟꓲ ꓮꓽ ꓙꓵ ꓔꓯ ꓞꓳ ꓤ ꓐꓴ ꓠꓲꓹ ꓜꓳˍ ꓡꓳ꓿ ꓖꓳ ꓡꓱ ꓐꓯ ꓥ ꓟꓲ ꓬꓲ ꓤ ꓔꓲ ꓢꓲ ꓒꓽ ꓬꓰ-ꓢꓴ ꓔꓯ ꓞꓳ ꓤ ꓐꓴ ꓠ ꓡꓳꓹ ꓓꓴ ꓥꓳ ꓐꓰ ꓓꓴꓽ ꓙꓽ ꓢꓲ ꓬꓰ-ꓢꓴ ꓔꓯ ꓝꓲ ꓩꓴ ꓗꓷ ꓕꓯ ꓬꓲ ꓔꓯ ꓢꓰꓼ ꓗꓷˍ ꓡꓳ꓿ ꓢꓲ ꓒꓽ ꓬꓰ-ꓢꓴ ꓠꓬ ꓔꓯ ꓥꓳꓽ ꓗꓪ ꓐꓰ ꓣꓳ ꓔꓯ ꓐꓯ ꓟꓴ ꓖꓶ ꓡ ꓔꓬ ꓟ ꓠꓬ ꓣꓳ ꓥ ꓟꓲ ꓛꓱꓼ ꓡꓱꓼ ꓐꓱ ꓔꓯ ꓑꓯꓹ ꓤ ꓢꓴ ꓥꓳ꓾ ꓥꓪꓸ ꓤ ꓢꓴ ꓥꓳ꓿ ꓟꓲ ꓠꓯ ꓕꓱ ꓟ ꓗꓪ ꓣꓳ ꓶꓻ ꓤ ꓮꓸ ꓫꓵˍ ꓟꓲ ꓟꓽ ꓙꓳˍ ꓟ ꓔꓯ ꓢꓷꓸ ꓡꓰ ꓓꓴ ꓥꓳ꓿ ꓝꓮꓲ ꓐꓹ ꓐ ꓪꓴ-ꓢ ꓠꓬ ꓣꓳ ꓐꓰ ꓙꓻ ꓡꓰ ꓧꓳ ꓠꓹ ꓟ ꓬꓲ ꓤ ꓔꓲ ꓬꓰ-ꓢꓴ ꓔꓯ ꓟꓲ ꓠꓯ ꓕꓱ ꓟ ꓗꓪ ꓝꓲ ꓩꓴ ꓡ ꓗꓷꓳ꓿ ꓬꓲ ꓔꓯ ꓣꓳ ꓠꓲꓹ ꓟ ꓠꓯꓸꓼ ꓗꓪ ꓘꓳ ꓣꓴ ꓐ ꓡ ꓡ ꓐꓯˍ ꓟ ꓓꓴꓽ ꓙꓽ ꓠꓬꓲ ꓓꓴ ꓥꓳ꓿ ꓣꓳ ꓠꓲꓹ ꓟ ꓠꓬ ꓛꓱꓼ ꓡꓱꓼ ꓐꓱ ꓥꓳ꓿ ꓬꓲ ꓠꓲꓹ ꓟ ꓗꓪ ꓬꓲ ꓔꓯ ꓙꓵꓽ ꓢ ꓕꓯ ꓣꓳ ꓪꓴ-ꓢ ꓣꓳ ꓔꓯ ꓣꓱꓽ ꓛꓰ ꓖꓶ ꓡ ꓥꓳ꓿ ꓖꓳ ꓡꓱ ꓠꓬꓲ ꓠꓬꓲꓸ ꓠꓬꓲ ꓣꓳ ꓐꓴ ꓠꓲꓹ ꓟ ꓠꓯꓸꓼ ꓗꓪ ꓢꓲ ꓒꓽ ꓔꓯ ꓘꓴ ꓢꓲ ꓢꓲ ꓒꓽ ꓔꓯ ꓔꓬ ꓖꓴ ꓖꓶ ꓢꓲ ꓟꓬꓱꓽ ꓬꓰ ꓡꓯ꓿ ꓕꓱ ꓡꓱ ꓬꓰˍ ꓥꓳ ꓐꓯˍ ꓠꓬ ꓣꓳ ꓬꓰˍ ꓟ ꓮꓽ ꓙꓵ ꓬꓲ ꓬꓰ ꓢꓲ ꓙꓳ ꓢꓲ ꓬꓲ ꓢꓶꓽ ꓓꓱꓼ ꓡ ꓥꓳ꓿ ꓣꓳ ꓠꓲꓹ ꓟ ꓠꓯꓸꓼ ꓗꓪ ꓡꓻˍ ꓟ ꓢꓲ ꓒꓽ ꓬꓰ-ꓢꓴ ꓔꓯ ꓕ ꓖꓼ ꓓꓳ ꓗꓷ ꓡꓯ꓿ ꓬꓲ ꓔꓯ ꓘꓳ ꓣꓴ ꓡꓯ꓿ ꓮ ꓡꓲꓳ ꓐꓯ ꓠꓬ ꓢꓲ ꓒꓽ ꓬꓰ-ꓢꓴ ꓐꓰ ꓙꓻ ꓡꓰ ꓧꓳ ꓟꓶˍ ꓕꓯ ꓐꓹ ꓐ ꓪꓴ-ꓢ ꓐꓰ ꓢꓲꓽ ꓫꓬ ꓟ ꓦ ꓔꓯ ꓥ ꓟꓲ ꓙꓻ ꓡꓰ ꓧꓳ ꓔꓬ ꓟ ꓥꓳ꓿ ꓢꓲ ꓒꓽ ꓐꓰ ꓕꓲ ꓪꓽ ꓞꓳ ꓙꓳ ꓙꓰ ꓡꓯ꓿ ꓫꓸ ꓟꓳ꓿